ꓮ ꓝꓮꓲ ꓕꓲ ꓧꓪ ꓙꓵꓽ ꓢꓴ ꓔꓯ ꓫꓵꓸ ꓓꓰ ꓠꓲꓹ ꓢꓲ ꓗꓪ ꓐꓰ ꓧꓪꓸ ꓧꓪ ꓐꓯ ꓩꓴ ꓡ ꓥꓳ꓿ ꓖꓳ ꓡꓱ ꓢꓲ ꓠꓲ ꓕꓱ ꓕꓲ ꓧꓪ ꓗꓷ ꓥ ꓟꓲ ꓗꓳꓸ ꓗꓷ ꓟ ꓕꓲ ꓠꓽ ꓗꓪ ꓒꓬꓱ ꓗꓷ ꓟ ꓫꓵꓽ ꓪꓴ ꓔꓯ ꓟꓳꓸ ꓬꓲ ꓖꓳ ꓡꓱ ꓚ ꓟꓸ ꓖꓶ ꓩꓴ ꓡ ꓥꓳ꓿ ꓓꓳ ꓫꓵꓽ ꓬꓲ ꓪꓴꓸ ꓕꓲ ꓟ ꓠꓽ ꓠꓲ 8 ꓦ ꓟ 2 ꓠꓬꓲ ꓗꓪ ꓠꓯꓻ ꓪ ꓐꓰ ꓮꓲ ꓢꓳ ꓬꓲ ꓪꓽ ꓠꓬꓲꓽ ꓜꓴ ꓡꓰ ꓲ ꓕ ꓠꓽ ꓖꓶ ꓔꓯ 24 ꓙꓵꓻ ꓐꓽ ꓗꓳ ꓕꓱ ꓡꓱ ꓬꓰ ꓗꓷꓳ꓿ ꓮꓸ ꓫꓵ ꓑꓶꓸ ꓓꓴ ꓐꓯ ꓠꓬꓲ ꓧꓶꓸ ꓕꓯ ꓗꓪ ꓐꓰ ꓡꓰ ꓗꓪ ꓜꓴ ꓢ ꓣꓳ ꓔꓯ ST ꓡꓯꓸ ꓟ ꓕꓱ ꓟ ꓬꓲ ꓖꓳ ꓡꓱ ꓖꓴ ꓦ ꓟ ꓣꓴ ꓡꓲ ꓠꓹ ꓟ ꓐꓱ ꓶ ꓬꓲ ꓖꓳ ꓡꓱ ꓥ ꓡꓳ꓿ ꓝꓮꓲ ꓬꓲ ꓐꓶ ꓙꓵꓽ ꓗ ꓠꓬꓲꓽ ꓟ ꓥ ꓟꓲ ꓕꓱ ꓡꓱ ꓣꓴ ꓡꓲ ꓠꓹ ꓟ ꓐꓱ ꓶ ꓕꓱ ꓡꓱ ꓓꓰꓽ ꓔ ꓡꓳ ꓐꓰ ꓐꓯ ꓡꓳ꓿ ꓮ ꓝꓮꓲ ꓕꓲ ꓘꓶꓽ ꓠꓬꓲ ꓲ ꓕ ꓠꓽ ꓖꓶ ꓗꓪ ꓙꓳˍ ꓟ ꓲ ꓓꓲ ꓣ ꓖꓽ ꓓꓲ ꓑꓮꓸ ꓘꓶ ꓕꓱ ꓟ ꓔꓯ ꓠꓬꓲ ꓮ ꓐꓴ ꓔ ꓠꓲ ꓑꓮꓸ ꓘꓶ ꓟꓬꓱꓼ ꓡꓯ ꓐꓰ ꓕꓱ ꓡꓱ ꓓꓰꓽ ꓡꓳ꓿ ꓮ ꓝꓮꓲ ꓕꓲ ꓘꓶꓽ ꓠꓽ ꓠꓲ ꓣꓳ ꓮ ꓣꓳ ꓠ ꓚꓬꓴ ꓢꓲ ꓠꓲ ꓕꓳ ꓶ ꓥ ꓠꓬ ꓙꓳ ꓓ ꓗꓪ ꓬꓲ ꓖꓳ ꓡꓱ ꓣꓳ ꓮ ꓣꓳ ꓠ ꓚꓬꓴ ꓟꓸ ꓟꓲ ꓕꓱ ꓕꓲ ꓟ ꓟ ꓥ ꓟꓲ ꓙꓳ ꓡ ꓠꓹ ꓟ ꓐꓱ ꓶ ꓬꓲ ꓖꓳ ꓡꓱ ꓓꓰꓽ ꓔꓬ ꓡꓳ ꓐꓰ ꓕꓱ ꓡꓱ ꓐꓯ ꓡꓳ꓿ ꓮ ꓟꓶ ꓝꓮꓲ ꓕꓲ ꓘꓶꓽ ꓠꓽ ꓠꓲ ꓮ ꓟꓶ ꓮ ꓢ ꓐꓳ ꓓꓶ ꓥ ꓠꓬ ꓮ ꓢ ꓟꓵꓽ ꓫꓸ ꓗ ꓕꓱ ꓟ ꓗꓪ ꓢꓳ ꓓꓴ ꓙꓳ ꓓꓴ ꓡꓯꓼ ꓫꓵ ꓬꓲ ꓖꓳ ꓡꓱ ꓙꓳ ꓔꓬ ꓟ ꓑꓶꓸ ꓓꓴ ꓢꓲ ꓠꓲ ꓮ ꓢ ꓗꓪ ꓐꓰ ꓗꓳ ꓐꓳ ꓟꓲ ꓣꓳ ꓣ ꓗꓪ ꓬꓲ ꓖꓳ ꓡꓱ ꓘꓱ ꓙꓰ ꓟꓽ ꓓ꓾ ꓝꓮꓲ ꓟꓲ ꓣꓳ ꓣ ꓗꓪ ꓙꓳ ꓥ ꓟꓲ ꓕ ꓢ ꓮ ꓢ ꓗꓪ ꓬꓲ ꓖꓳ ꓡꓱ ꓘꓱ ꓙꓰ ꓟꓽ ꓠ ꓐꓰ ꓕꓱ ꓡꓱ ꓗꓷ ꓔꓬ ꓡꓳ꓿ ꓔꓯ ꓟ ꓞꓲ ꓮ ꓢ ꓗꓪ ꓟ ꓞꓳ ꓤ ꓐꓴ ꓮ ꓣꓳ ꓠ ꓚꓬꓴ ꓗꓪ ꓡ ꓢꓲ ꓠꓲ ꓮ ꓣꓳ ꓠ ꓚꓬꓴ ꓗꓪ ꓟ ꓡ ꓚ ꓟꓲ ꓔꓯ ꓬꓲ ꓖꓳ ꓡꓱ ꓘꓶꓻ ꓠꓬꓲ ꓛꓬꓻ ꓠꓬꓲ ꓐꓰ ꓕꓱ ꓡꓱ ꓬꓰ ꓗꓷ ꓐꓷ꓿ ꓮ ꓟꓶ ꓝꓮꓲ ꓕꓲ ꓘꓶꓽ ꓠꓽ ꓠꓲ ꓮ ꓢ ꓕꓲ ꓚꓳ ꓡꓳ ꓟꓵꓽ ꓫꓸ ꓗ ꓗꓪ ꓢꓳ ꓓꓴ ꓙꓳ ꓓꓴ ꓬꓲ ꓖꓳ ꓡꓱ ꓙꓳ ꓔꓬ ꓟ ꓑꓶꓸ ꓓꓴ ꓢꓲ ꓠꓲ ꓮ ꓟꓶ ꓗꓴꓷꓼ ꓬꓲ ꓚꓰ ꓗꓪ ꓐꓰ ꓬꓲ ꓖꓳ ꓡꓱ ꓟꓵꓽ ꓪꓴꓽ ꓗꓪ ꓟ ꓢꓯꓸ ꓔ ꓡꓯꓸ ꓐꓯˍ ꓟ ꓖꓳ ꓕꓲ ꓟ ꓗꓪ ꓐꓰ ꓬꓲ ꓖꓳ ꓡꓱ ꓛꓳꓽ ꓔꓱꓹ ꓢꓲ ꓠꓲ ꓟꓵꓽ ꓫꓸ ꓗ ꓬꓲ ꓖꓳ ꓡꓱ ꓫꓬꓹ ꓖꓶ ꓓꓴ ꓘꓶꓻ ꓖꓶ ꓓꓴ ꓥꓳ ꓐꓰ ꓕꓱ ꓡꓱ ꓐꓯˍ ꓡꓳ꓿ ꓮ ꓟꓶ ꓝꓮꓲ ꓕꓲ ꓘꓶꓽ ꓠꓽ ꓠꓲ ꓮ ꓣꓳ ꓠ ꓚꓬꓴ ꓮꓯꓸ ꓢꓯꓸ ꓡꓲ ꓢꓯꓸ ꓫꓵ ꓕꓱ ꓟ ꓠꓬ 8 ꓦ ꓟ 27 ꓠꓬꓲ ꓗꓪ ꓐꓰ 8 ꓦ ꓟ 31 ꓠꓬꓲ 2021 ꓘꓳ ꓗꓪ ꓛꓲ ꓮꓸ ꓡꓯ ꓐꓴ ꓫꓸ ꓪ ꓖꓪ ꓙꓱ ꓜꓲ ꓓꓴ ꓓꓽ ꓟ ꓬꓰ ꓠꓹ ꓟ ꓐꓱ ꓶ ꓖꓳ-ꓪ-ꓠꓴ MD ꓟꓲ ꓫꓵ ꓣ ꓗꓪ ꓐꓰ ꓕꓳ ꓶ ꓕꓱ ꓡꓱ ꓛꓱ ꓩꓴ꓿ ꓖꓳ ꓡꓱ ꓢꓲ ꓠꓲ ꓜꓲ ꓓꓴ ꓓꓽ ꓟ ꓕꓱ ꓟ ꓗꓪ ꓠꓽ ꓠꓲ ꓙꓵꓽ ꓗ ꓕꓲ ꓟ ꓫꓬꓹ ꓔꓶ ꓓꓴ ꓐꓱ ꓶ ꓕꓱ ꓡꓱ ꓙ ꓔꓬ ꓡꓳ꓿ ꓙꓵꓽ ꓗ ꓕꓱ ꓟ ꓠꓽ ꓠꓲ Arunachal Pradesh Marriage and Inheritance of Property Bill ꓐꓯˍ ꓟ ꓥ ꓢꓲ ꓠꓲ ꓙꓵꓽ ꓗ ꓕꓱ ꓟ ꓫꓬꓹ ꓓꓳ ꓡꓰ ꓕꓯ ꓠꓽ ꓠꓲ ꓙꓵꓽ ꓗ ꓕꓱ ꓟ ꓛꓱ ꓡꓰ ꓕꓯ ꓠꓽ ꓠꓲ ꓦꓲ ꓢꓲ ꓟ ꓮꓽ ꓟꓬꓹ ꓬꓲ ꓖꓳ ꓡꓱ ꓧꓪ ꓔ ꓢꓴ ꓐꓴ ꓔꓯ ꓡꓲ ꓟꓵ ꓓꓴ ꓬꓲ ꓖꓳ ꓡꓱ ꓙꓳ ꓡ ꓠꓽ ꓔ ꓐꓷ꓿ ꓝꓮꓲ ꓟꓽ ꓞꓲ ꓝꓮꓲ ꓕꓲ ꓘꓶꓽ ꓠꓽ ꓠꓲ ꓮ ꓟꓶ ꓟꓶ ꓛꓲ ꓟ ꓐꓴ ꓔꓯ ꓬꓲ ꓖꓳ ꓡꓱ ꓖꓴ ꓙꓴ ꓟꓶ ꓙꓲ ꓙꓳˍ ꓟ ꓕꓱ ꓟ ꓬꓲ ꓖꓳ ꓡꓱ ꓟꓶ ꓠꓹ ꓟ ꓐꓱ ꓶ ꓥ ꓟꓲ ꓕꓱ ꓡꓱ ꓙꓵꓽ ꓗ ꓫꓬꓹ ꓓꓴ ꓬꓰ ꓐꓷ꓿ ꓮ ꓝꓮꓲ ꓕꓲ ꓘꓶꓽ ꓠꓽ ꓠꓲ ꓣꓳ ꓮ ꓣꓳ ꓠ ꓚꓬꓴ ꓗꓪ ꓟ ꓜꓽ ꓟꓶ ꓜꓽ ꓐꓴ ꓠꓱꓸ ꓐꓯꓼ ꓗꓴꓷꓼ ꓗꓪ ꓠꓱꓸ ꓐꓯꓼ ꓢꓴ ꓗꓪ ꓬꓲ ꓖꓳ ꓡꓱ ꓬꓲꓼ ꓖꓰ ꓥ ꓠꓬꓲ ꓡꓯꓼ ꓒꓯꓹ ꓝꓸ ꓬꓲꓼ ꓢꓴ ꓐꓴ ꓔꓯ ꓥ ꓟꓲ ꓕꓱ ꓡꓱ ꓙꓵꓽ ꓗ ꓔꓶ ꓓꓴ ꓬꓰ ꓐꓷ꓿ ꓝꓮꓲ ꓟꓽ ꓞꓲ ꓠꓱꓸ ꓐꓯꓼ ꓮ ꓣꓳ ꓠ ꓚꓬꓴ ꓡꓲ ꓐꓽ ꓗꓪ ꓐꓰ ꓮ ꓣꓳ ꓠ ꓚꓬꓴ ꓗꓪ ꓡꓯꓼ ꓒꓯꓹ ꓝꓸ ꓢꓴ ꓥ ꓠꓬꓲ ꓬꓲꓼ ꓡ ꓢꓴ ꓐꓴ ꓔꓯ ꓥ ꓟꓲ ꓕꓱ ꓡꓱ ꓙꓵꓽ ꓗ ꓔꓶ ꓓꓴ ꓬꓰ ꓐꓷ꓿ ꓝꓮꓲ ꓟꓲ-ꓐꓴ ꓓꓲ-ꓗꓲ ꓠ-ꓒꓲ ꓐꓯˍ ꓟ ꓕꓱ ꓢ ꓘꓹ ꓗꓪ ꓠꓬꓲ ꓟꓲ ꓦꓲ ꓚꓱꓹ ꓥ ꓠꓬꓲ ꓲ-ꓕ-ꓠꓯꓼ ꓮꓽ ꓚꓵ ꓐꓲ ꓟꓽ ꓪ ꓟ ꓑꓶꓸ ꓓꓴ ꓔꓯ-ꓡꓲ-ꓩꓴ ꓗꓷ-ꓑ-ꓠꓲ ꓔꓯ ꓔ-ꓪ ꓕꓱ ꓟ ꓜꓲꓽ ꓜꓲꓽ ꓗꓪ ꓔꓶ ꓖꓶ ꓡ ꓠꓹ ꓟ ꓮꓽ ꓟꓬꓹ ꓓꓰꓽ ꓗꓷ ꓥ ꓟꓲ ꓟꓽ ꓚꓳ ꓡ ꓟ ꓑꓶꓸ ꓓꓴ ꓞꓳ ꓘꓹ ꓕꓱ ꓢ ꓘꓹ ꓟ ꓪꓽ ꓡꓯꓽ ꓘꓳ ꓢꓲ ꓠꓬꓲ ꓗꓳ-ꓟꓲ-ꓔꓲ ꓜꓴ ꓕꓲ ꓟ ꓫꓬꓹ ꓪ꓿ ꓝꓮꓲ ꓖꓳ ꓟ ꓗꓪ ꓐꓰ ꓗꓳ-ꓟꓲ-ꓔꓲ ꓜꓴ ꓖꓳ ꓟ ꓗꓪ ꓐꓰ DC ꓚ ꓕꓳ ꓶ ꓬꓲ ꓖꓳ ꓡꓱ ꓔꓲ ꓪ ꓔ-ꓪ ꓕꓱ ꓟ ꓬꓲ ꓪꓽ ꓘꓹ ꓑ ꓕꓲ ꓗꓪ ꓜꓲꓽ ꓜꓲꓽ ꓗꓪ ꓔꓶ ꓡ ꓠꓹ ꓐꓱ ꓶ 8 ꓦ ꓟ 2 ꓠꓬꓲ ꓗꓪ ꓠꓬ ꓬꓲ ꓖꓳ ꓡꓱ ꓕꓳ ꓶ ꓔꓲ ꓩꓴ ꓪ꓿ ꓞꓳ ꓘꓹ ꓕꓲ ꓟ ꓠꓽ ꓠꓲ ꓮꓽ ꓘꓶꓸ ꓐꓴ ꓫꓵꓽ ꓞꓳ ꓘꓹ ꓥ ꓢꓲ ꓠꓬꓲ ꓕꓲ ꓘꓹ ꓟ ꓗꓪ ꓡꓰ ꓡꓲ ꓔꓳ ꓣꓳ ꓛꓲ ꓗ ꓐꓴ ꓠꓬ ꓥ꓿ ꓕꓱ ꓟ ꓠꓽ ꓠꓲ ꓲ ꓢꓲ ꓬꓰ ꓓꓲ-ꓢꓲ-ꓕꓲ ꓘꓴꓽ ꓗꓪ ꓥ ꓪ꓿ ꓮ ꓟꓶ ꓠꓽ ꓠꓲ ꓕꓳ ꓶ ꓥ ꓟꓲ ꓲ-ꓕ-ꓠꓯꓼ ꓗꓪ ꓚꓳ ꓬꓲ ꓖꓳ ꓡꓱ ꓢꓳ ꓠ ꓗꓹ ꓟ ꓑꓶꓸ ꓓꓴ ꓟꓽ ꓙꓳ ꓢꓲ ꓠꓽ ꓠꓲ ꓬꓲ ꓖꓳ ꓡꓱ ꓫꓸ ꓔ ꓪꓴꓸ ꓠꓬꓲ ꓬꓲ ꓪꓽ ꓥ ꓟꓲ ꓬꓲ ꓖꓳ ꓡꓱ ꓓꓰꓽ ꓕꓲ ꓫꓵꓽ ꓥ ꓐꓷ꓿ ꓝꓮꓲ ꓡꓳ-ꓓꓲ ꓓꓲ-ꓢꓲ-ꓕꓲ ꓠꓬ ꓠꓴ ꓪꓲ-ꓡꓰ-ꓛ ꓐꓯˍ ꓟ ꓞꓳ ꓘꓹ ꓕꓲ ꓕꓲ ꓘꓹ ꓗꓪ ꓠꓬꓲ ꓓ-ꓣ-ꓖꓷ ꓩꓴ-ꓕ ꓐꓶ ꓡ ꓢꓶꓹ ꓢꓶ ꓬꓲ ꓖꓳ ꓡꓱ ꓮꓽ ꓘꓶꓸ ꓔꓶ ꓔꓬ ꓐꓷ꓿ ꓓ-ꓣ-ꓖꓷ ꓩꓴ-ꓕ ꓢꓶꓹ ꓢꓶ ꓐꓱ ꓕꓱ ꓟ ꓔꓯ ꓬꓲ ꓠꓹ ꓠꓹ ꓟ ꓐꓱ ꓶ 8 ꓦ ꓟ 3 ꓠꓬꓲ ꓗꓪ ꓠꓬꓲ KVK ꓗꓪ ꓟ ꓬꓲ ꓜꓲꓽ ꓒ ꓗꓲ-ꓣ ꓗꓴ-ꓟ ꓢꓲ ꓥ ꓟꓲ ꓢꓶꓹ ꓢꓶ ꓐꓱ ꓖꓳ ꓟ ꓔꓯ ꓬꓲ ꓠꓹ ꓠꓹ ꓟ ꓐꓱ ꓶ ꓡ ꓪ꓿ ꓬꓲ ꓫꓵꓸ ꓕꓱ ꓟ ꓠꓽ ꓠꓲ ICAR ꓐꓰ ꓡꓳ-ꓓꓲ KVK ꓪꓽ ꓡꓯꓽ ꓘꓳ ꓢꓲ ꓠꓬꓲ ꓟꓲꓽ ꓬꓲ ꓒ ꓕꓲ ꓣꓳ ꓔꓯ ꓖꓳ ꓦꓴ ꓫꓵꓽ ꓥ ꓐꓷ꓿ ꓟꓲꓽ ꓬꓲ ꓒ ꓬꓲ ꓟꓲ ꓠꓬ ꓠꓳ ꓖꓽ ꓪꓽ ꓑꓮꓲ ꓥ ꓐꓷ꓿ ꓬꓲ ꓔꓯ ꓬꓲ ꓜꓲꓽ ꓒ ꓕꓲ ꓣꓳ ꓡꓰ ꓢꓯꓸ ꓖꓳ ꓦꓲ ꓟ ꓠꓬ ꓢꓶꓹ ꓢꓶ ꓕꓲ ꓟ ꓔꓯ ꓟꓬꓽ ꓠꓬꓲ ꓙꓲ ꓡ ꓠꓹ ꓟ ꓐꓱ ꓶ ꓙꓲ ꓘꓰꓽ ꓥ ꓟꓲ ꓮꓽ ꓟꓬꓹ ꓧꓳꓽ ꓪ ꓝꓲ ꓝꓮꓲ ꓟꓴ ꓥ ꓟꓬꓽ ꓘꓶꓸ ꓙꓲ ꓠꓹ ꓬꓲ ꓖꓳ ꓡꓱ ꓡꓶꓸ ꓖꓳ ꓪ ꓝꓲ ꓐꓰ ꓢꓯꓸ ꓖꓶ ꓦꓲ ꓪ ꓐꓷ꓿ ꓢꓶꓹ ꓢꓶ ꓕꓲ ꓟ ꓗꓪ ꓐꓰ ꓒꓴ ꓮꓽ ꓟꓬꓸ ꓪ ꓓꓻ ꓟ ꓑꓶꓸ ꓓꓴ ꓮ ꓟꓶ ꓠꓬ ꓡꓳ-ꓓꓲ ꓓꓲ-ꓢꓲ-ꓕꓲ ꓗꓪ ꓟꓬꓽ ꓠꓬꓲ ꓕꓲ ꓐꓱ ꓠꓬ ꓢꓶꓹ ꓢꓶ ꓕꓲ ꓟ ꓔꓶ ꓔꓯ ꓔꓬ ꓐꓷ꓿ ꓝꓮꓲ KVK ꓕꓲ ꓛꓲ ꓗꓪ ꓐꓰ ꓢꓯꓸ ꓖꓴˍ ꓟ ꓠꓬ ꓢꓶꓹ ꓢꓶ ꓕꓲ ꓟ ꓔꓶ ꓕꓽ ꓠꓲ ꓮꓸ ꓔꓲꓸ ꓔꓲꓸ ꓓꓰꓽ ꓟꓽ ꓥ ꓮꓽ ꓟꓬꓹ ꓬꓲ ꓖꓳ ꓡꓱ ꓔꓶ ꓪ ꓠꓹ ꓟ ꓢꓯꓼ ꓕꓵꓼ ꓐꓰ ꓢꓯꓼ ꓖꓶˍ ꓡꓳ꓿